ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓢꓲꓽ ꓫꓬ ꓢꓴ ꓗ-ꓡꓲ-ꓔꓴ ꓑ ꓦꓬꓼ ꓠꓬꓲ ꓥ ꓡꓳ꓿ ꓢꓲꓽ ꓫꓬ ꓢꓴ ꓗ-ꓡꓲ-ꓔꓴ ꓠꓬ ꓣꓳ-ꓟ ꓡꓳ ꓒꓱ ꓗꓪ ꓒꓴ ꓫꓵꓻ ꓟꓬꓹ ꓙꓳˍ ꓟ ꓡꓳ ꓑ ꓕꓲ ꓦꓲ ꓗꓪ ꓚꓳ ꓑꓸ ꓕꓲ ꓪꓽˍ ꓟꓲ ꓥ ꓡꓳ꓿ ꓢꓲꓽ ꓫꓬ ꓢꓴ ꓗ-ꓡꓲ-ꓔꓴ ꓠꓬ ꓬꓲ ꓔꓬ ꓟ ꓡꓳ ꓑ ꓦꓲ ꓗꓪ ꓐꓰ ꓬꓲ ꓡꓲꓽ ꓛ ꓗꓷ ꓟ ꓒꓴ ꓫꓵꓻ ꓟꓶꓽ ꓡꓰ ꓟ ꓪꓴꓸ ꓠꓬꓲ ꓮꓽ ꓟꓬꓹ ꓛꓲ ꓙꓳ ꓢꓲ ꓣꓳ-ꓟ ꓡꓳ ꓒꓱ ꓗꓪ ꓐꓰ ꓘꓰꓹ ꓙꓰ ꓠꓹ ꓟ ꓐꓱ ꓶ ꓙꓽ ꓖꓶ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓗ-ꓡꓲ-ꓔꓴ ꓠꓬ ꓣꓳ-ꓟ ꓡꓳ ꓒꓱ ꓗꓪ ꓐꓰ ꓘꓰꓹ ꓙꓰ ꓠꓹ ꓟ ꓐꓱ ꓶ ꓢ ꓒꓳꓽ ꓓꓲ ꓡꓲ ꓜꓶꓽ ꓔꓶꓸ ꓗꓪ ꓙꓲꓻ ꓡꓰˍ ꓕꓯ ꓬꓲ ꓡꓳ ꓑ ꓠꓬ ꓬꓲ ꓔꓯ ꓣꓴ ꓟꓶ ꓡꓰ ꓢꓲ ꓝꓴꓲ ꓖꓶ ꓢꓲ ꓠꓬꓲ ꓟꓴꓽ ꓗꓪ ꓔꓬ ꓝꓲ ꓗꓷꓳ꓿ ꓢꓲꓽ ꓫꓬ ꓢꓴ ꓗ-ꓡꓲ-ꓔꓴ ꓥ ꓟꓲ ꓟꓴꓽ ꓗꓪ ꓟꓬꓹ ꓛꓲ ꓫꓸ ꓙꓵ ꓟꓶꓽ ꓙꓵ ꓢꓲ ꓔꓬ ꓗꓷꓳ꓿ ꓗꓸ ꓠꓯꓸ ꓠꓬ ꓣꓳ-ꓟ ꓡꓳ ꓒꓱ ꓓꓵꓽ ꓙꓲꓽ ꓢꓴ ꓢꓲꓽ ꓒ ꓔꓯ ꓢꓷꓸ ꓢꓴ ꓦ ꓡꓱ ꓢꓴ ꓤ ꓟꓶ ꓤ ꓕꓲ ꓪꓽ ꓠꓬ ꓢꓲꓽ ꓫꓬ ꓢꓴ ꓗ-ꓡꓲ-ꓔꓴ ꓔꓯ ꓟꓴꓽ ꓗꓪ ꓔꓬ ꓝꓲˍ ꓟ ꓗꓪ ꓐꓰ ꓞꓳ ꓘꓹ ꓗꓪ ꓡꓽ ꓙꓰ ꓠꓹ ꓟ ꓐꓱ ꓙꓽ ꓖꓶ ꓗꓷꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓗ-ꓡꓲ-ꓔꓴ ꓠꓬ ꓦꓲ ꓘꓴꓽ ꓗꓪ ꓡꓽ ꓙꓰ ꓪ꓿ ꓢꓲꓽ ꓫꓬ ꓢꓴ ꓗ-ꓡꓲ-ꓔꓴ ꓠꓬ ꓪꓴ-ꓢ ꓟꓲꓽ ꓬꓰ ꓠꓹ ꓟ ꓐꓱ ꓶ ꓔꓲ ꓒ ꓜꓲ ꓗꓪ ꓓꓴꓽ ꓡꓰ ꓢꓲ ꓠꓬꓲ AD 199 ꓘꓳꓼ ꓕꓯ ꓔꓲ ꓒ ꓕꓲ ꓪꓽ ꓥ ꓟꓲ ꓒꓬꓱꓼ ꓡ ꓪ꓿ ꓢꓲꓽ ꓫꓬ ꓢꓴ ꓗ-ꓡꓲ-ꓔꓴ ꓠꓬ ꓣꓳ-ꓟ ꓡꓳ ꓒꓱ ꓗꓪ ꓙꓵꓽ ꓔꓬ ꓟ ꓔꓲ ꓒ ꓪꓸ ꓔꓲ ꓡꓯꓼ ꓒꓯꓹ ꓗꓪ ꓔꓲ ꓒ ꓕꓲ ꓪꓽ ꓒꓬꓱꓼ ꓡ ꓗꓸ ꓠꓯ ꓬꓲ ꓔꓯ ꓣꓳ-ꓟ ꓡꓳ ꓒꓱ ꓗꓪ ꓙꓳˍ ꓟ ꓦ ꓡꓱ ꓢꓴ ꓡꓯꓼ ꓙꓳ ꓔꓯ ꓡꓳꓸ ꓠꓹ ꓟ ꓐꓱ ꓶ ꓙꓵꓽ ꓪ ꓖꓶ ꓗꓷꓳ꓿ ꓢꓲꓽ ꓫꓬ ꓢꓴ ꓗ-ꓡꓲ-ꓔꓴ ꓥ ꓟꓲ ꓮꓽ ꓟꓬꓹ ꓛꓲ ꓢꓯꓼ ꓕꓴ ꓢꓲ ꓣꓳ-ꓟ ꓡꓳ ꓒꓱ ꓗꓪ ꓙꓳˍ ꓟ ꓦ ꓡꓱ ꓢꓴ ꓡꓯꓼ ꓙꓳ ꓔꓯ ꓡꓳꓸ ꓖꓶ ꓢꓴ ꓕꓲ ꓪꓽˍ ꓟꓲ ꓥ ꓡꓳ꓿ ꓖꓳ ꓟ ꓡꓰ ꓟꓽ ꓞꓲ ꓦ ꓡꓱ ꓢꓴ ꓡꓯꓼ ꓙꓳ ꓠꓬ ꓣꓳ-ꓟ ꓡꓳ ꓒꓱ ꓗꓪ ꓘꓴ ꓜꓲ ꓞꓳ ꓡꓲꓽ ꓗꓪꓽ ꓫꓵˍ ꓟ ꓟꓴꓽ ꓥ ꓟꓲ ꓒꓬꓱꓼ ꓡ ꓟ ꓥ ꓡꓳ꓿ ꓢꓲꓽ ꓫꓬ ꓢꓴ ꓗ-ꓡꓲ-ꓔꓴ ꓠꓬ ꓮꓽ ꓟꓬꓹ ꓛꓲ ꓢꓯꓼ ꓕꓴˍ ꓟ ꓪꓴꓸ ꓠꓬꓲ ꓣꓳ-ꓟ ꓡꓳ ꓒꓱ ꓗꓪ ꓦ ꓡꓱ ꓢꓴ ꓐꓴ ꓔꓴ ꓔ ꓟ ꓡꓯꓼ ꓙꓳ ꓠꓬ ꓮꓽ ꓟꓬꓹ ꓛꓲ ꓟꓲ ꓓꓳꓽ ꓙꓳ ꓡ ꓟ ꓪꓴꓸ ꓠꓬꓲ ꓗꓴꓷꓼ ꓔꓯ ꓙꓵꓽ ꓢꓴ ꓢꓲꓽ ꓒ ꓐꓴ ꓠꓬ ꓟꓽ ꓔꓱꓹ ꓟꓽ ꓙꓳˍ ꓟ ꓐꓯˍ ꓟ ꓥ ꓡꓳ꓿ ꓖꓳ ꓡꓱ ꓥ ꓟꓲ ꓢꓲꓽ ꓫꓬ ꓢꓴ ꓗ-ꓡꓲ-ꓔꓴ ꓡꓰ ꓗꓴꓷꓼ ꓔꓯ ꓙꓵꓽ ꓢꓴ ꓢꓲꓽ ꓒ ꓐꓴ ꓔꓯ ꓐꓯ ꓖꓶˍ ꓟ ꓫꓸ ꓕꓱ ꓘꓶꓽ ꓠꓬ ꓦ ꓡꓱ ꓢꓴ ꓐꓴ ꓙꓲ-ꓢꓴ ꓢꓲ ꓤ ꓐꓴ ꓠꓬ ꓛꓳꓽ ꓒꓯꓹ ꓕꓯꓽ ꓢꓲ ꓪꓴ-ꓢ ꓠꓴ ꓠꓲꓹ ꓗꓪ ꓐꓰ ꓫꓸ ꓕꓱ ꓬꓲꓻ ꓙ ꓔ ꓙ ꓟ ꓪꓴꓸ ꓠꓬꓲ ꓥ ꓡꓳ ꓐꓰ ꓐꓯ ꓖꓶˍ ꓟ ꓪꓴꓸ ꓠꓬꓲ ꓗꓴꓷꓼ ꓔꓯ ꓙꓵꓽ ꓢꓴ ꓢꓲꓽ ꓒ ꓐꓴ ꓠꓬ ꓮꓽ ꓟꓬꓹ ꓛꓲ ꓓꓴꓽ ꓙꓽ ꓟꓶ ꓡꓰ ꓓꓴ ꓙꓳˍ ꓟ ꓥ ꓡꓳ꓿ ꓢꓲꓽ ꓫꓬ ꓢꓴ ꓗ-ꓡꓲ-ꓔꓴ ꓠꓬ ꓙꓵꓻ ꓠꓲꓹ ꓮꓽ ꓟꓬꓹ ꓛꓲ ꓙꓳˍ ꓟ ꓔꓲ ꓒ ꓕꓲ ꓪꓽ ꓥ ꓟꓲ ꓥ ꓡꓳ꓿ ꓖꓳ ꓡꓱ ꓥ ꓟ ꓪꓴꓸ ꓠꓬꓲ ꓢꓲꓽ ꓫꓬ ꓢꓴ ꓗ-ꓡꓲ-ꓔꓴ ꓔꓯ AD 217 ꓘꓳꓼ ꓕꓯ ꓔꓲ ꓒ ꓪꓸ ꓔꓲ ꓕꓲ ꓪꓽ ꓒꓬꓱꓼ ꓡ ꓟ ꓥ ꓡꓳ꓿ ꓢꓲ-ꓫꓬ-ꓢꓴ ꓗ-ꓡꓲ-ꓔꓴ ꓠꓬ ꓘꓴ ꓞꓳ ꓔꓯ ꓟꓶꓽ ꓡꓰ ꓠꓹ ꓟ ꓐꓱ ꓚꓳ ꓣꓴ ꓓꓶꓽ ꓢꓴ ꓐꓴ ꓔꓯ ꓮꓽ ꓟꓬꓹ ꓛꓲ ꓓꓽ ꓔꓳꓹ ꓔ ꓟ ꓔꓲ ꓒ ꓪꓸ ꓔꓲ ꓕꓲ ꓪꓽˍ ꓟꓲ ꓥ ꓡꓳ꓿ ꓘꓴ ꓬꓲ ꓘꓴ ꓜꓲ ꓞꓳ ꓔꓯ ꓧꓳꓽ ꓪꓴꓸ ꓟꓴ ꓔꓬ ꓟ ꓕꓲ ꓙꓵꓹ ꓗꓪ ꓘꓴ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓮꓽ ꓟꓬꓹ ꓛꓲ ꓬꓲꓻ ꓙ ꓔ ꓙ ꓢꓲ ꓠꓬꓲ ꓮꓽ ꓟꓬꓹ ꓛꓲ ꓠꓲꓹ ꓠꓴ ꓢꓴ ꓔꓲ ꓒ ꓪꓸ ꓔꓲ ꓕꓲ ꓪꓽˍ ꓟꓲ ꓥ ꓡꓳ꓿ ꓢꓲ-ꓫꓬ-ꓢꓴ ꓔꓲ ꓒ ꓪꓸ ꓔꓲ ꓗ-ꓡꓲ-ꓔꓴ ꓠꓬ ꓘꓴ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓚꓳ ꓒꓯꓹ ꓐꓴ ꓡꓰ ꓥꓳꓽ ꓡꓰˍ ꓟ ꓢꓴ ꓔꓯ ꓖꓼ ꓖꓶ ꓬꓸ ꓖꓶ ꓠꓹ ꓟ ꓐꓱ ꓮ ꓕꓯ ꓥ ꓟꓲ ꓟꓸ ꓖꓶ ꓢꓴ ꓔꓲ ꓒ ꓪꓸ ꓔꓲ ꓕꓲ ꓪꓽˍ ꓟꓲ ꓥ ꓡꓳ꓿ ꓢꓲ-ꓫꓬ-ꓢꓴ ꓗ-ꓡꓲ-ꓔꓴ ꓠꓬ AD 222 ꓘꓳꓼ ꓕꓯ ꓘꓴ ꓜꓲ ꓞꓳ ꓔꓯ ꓐꓬ ꓡꓰ ꓠꓹ ꓟ ꓐꓱ ꓬꓰ ꓔꓬ ꓟ ꓟꓽ ꓙꓲ-ꓢꓴ ꓡꓰ ꓔꓲ ꓒ ꓪꓸ ꓔꓲ ꓗ-ꓡꓲ-ꓔꓴ ꓔꓯ ꓢꓰꓼ ꓗꓷꓳ꓿ ꓢꓲ-ꓫꓬ-ꓢꓴ ꓗ-ꓡꓲ-ꓔꓴ ꓠꓬ ꓟꓲ ꓠꓯ ꓗꓪ ꓐꓰ ꓧꓪꓽ ꓖꓳ ꓓꓱ ꓡꓳꓹ ꓬꓰˍ ꓟ ꓥ ꓡꓳ꓿ ꓗꓸ ꓠꓯꓸ ꓠꓬ ꓢꓲ-ꓫꓬ-ꓢꓴ ꓗ-ꓡꓲ-ꓔꓴ ꓔꓯ ꓢꓲ-ꓫꓬ-ꓢꓴ ꓕꓲ ꓪꓽˍ ꓐꓰ ꓟꓲ ꓓꓳꓽ ꓗꓷ ꓗꓷ ꓟ ꓥ ꓡꓳ꓿ ꓠ ꓡꓳꓹ ꓘꓳ ꓡꓳ ꓖꓶ ꓡ ꓢꓴ ꓮꓽ ꓙꓵ ꓢꓴ ꓔꓯ ꓘꓶꓸ ꓫꓸ ꓟꓳ ꓪ꓿